ꓮꓽ ꓙꓵ ꓢꓴ ꓧꓪ ꓧꓪ ꓠꓬꓲꓸ ꓠꓬꓲ ꓟ ꓓꓳꓽ ꓔꓯ ꓮ ꓣꓱ ꓬꓰ ꓡꓲ ꓢꓴ ꓗꓪ ꓐꓰ ꓐꓯ ꓐꓶ ꓩꓴ ꓡ ꓥꓳ꓿ ꓓꓳꓽ ꓫꓵꓽ ꓕꓲ ꓠꓬ COVID-19 ꓠ ꓐꓶꓽ ꓓꓰ ꓐꓱ ꓶ ꓣꓱꓽ ꓠꓹ ꓟ ꓢꓲ ꓚꓰ ꓠꓯ ꓞꓲ ꓮꓽ ꓘꓶꓸ ꓘꓹ ꓫꓵꓽ ꓔꓯ ꓫꓬꓹ ꓓꓴ ꓥꓳ ꓐꓰ ꓠꓯ ꓞꓲ ꓟꓬꓱꓽ ꓣꓱꓽ ꓢꓲ ꓒ ꓡꓰ ꓐꓯˍ ꓟ ꓓꓳ꓿ ꓓꓳꓽ ꓫꓵꓽ ꓠꓬꓲꓽ ꓠꓬ ꓔꓲ ꓣꓲ ꓡꓲ ꓗ ꓗꓴꓷꓼ ꓗꓪ ꓟ ꓗ ꓕꓳ ꓡꓲ ꓔꓲ ꓟ ꓕꓲ ꓣꓳ ꓗꓴꓷꓼ ꓗꓪ ꓐꓰ ꓖꓶˍ ꓟ ꓡꓰ ꓫꓴ ꓔꓯ ꓘꓳ ꓣꓴ ꓟꓶˍ ꓟ ꓓꓳ꓿ ꓓꓳꓽ ꓫꓵꓽ ꓢ ꓠꓬ ꓙ ꓑ ꓗꓴꓷꓼ ꓗꓪ ꓟꓬꓱꓽ ꓬꓰ ꓠꓹ ꓟ ꓟꓬ ꓟ ꓟꓬꓱꓽ ꓬꓰ ꓢꓴ 780 ꓣꓳ ꓔꓯ ꓘꓴˍ ꓟ ꓓꓳ꓿ ꓓꓳꓽ ꓫꓵꓽ ꓡꓲ ꓠꓬ ꓕꓯ ꓗꓴꓷꓼ ꓗꓪ ꓟ ꓟꓬ ꓟ ꓞꓳ ꓫꓵꓽ ꓐꓴ ꓮꓽ ꓟꓬꓹ ꓟꓬꓱꓽ ꓬꓰ ꓔꓬ ꓟ ꓟꓬꓱꓽ ꓬꓰ ꓔꓶ ꓮꓸ ꓔꓳꓸ ꓐꓬ ꓡꓰˍ ꓟ ꓓꓳ꓿ ꓓꓳꓽ ꓫꓵꓽ ꓕꓲ ꓔꓯ ꓝꓸ ꓢꓲ ꓐꓯ ꓐꓶ ꓩꓴ ꓡ ꓥꓳ꓿ COVID-19 ꓠ ꓐꓶꓽ ꓓꓰ ꓠꓻ ꓫꓬꓹ ꓓꓴ ꓗꓪ ꓣꓱꓽ ꓠꓹ ꓟ ꓢꓲ ꓚꓰ ꓠꓯ ꓞꓲ ꓮꓽ ꓘꓶꓸ ꓘꓹ ꓫꓵꓽ ꓔꓯ ꓪꓰ ꓔ ꓟ ꓠꓻ ꓫꓵꓽ ꓔꓯ ꓓꓻ ꓡꓰ ꓝꓸ ꓟ ꓠꓯ ꓞꓲ ꓔꓯ ꓫꓬꓹ ꓓꓴ ꓥꓳ ꓐꓰ ꓓꓻ ꓓꓻ ꓔ ꓘꓹ ꓪꓰ ꓡꓰ ꓐꓯˍ ꓡꓳ ꓐꓰ ꓢꓷ ꓪ ꓡꓳ꓿ ꓢꓲ ꓚꓰ ꓠꓯ ꓞꓲ ꓫꓬꓹ ꓠꓹ ꓟ ꓔꓯ ꓠꓬ ꓠꓯ ꓑꓲ ꓓꓳ ꓠꓯ ꓞꓲ ꓟꓬꓱꓽ ꓣꓱꓽ ꓔꓶ ꓗꓪ 2022 ꓘꓳꓼ ꓜꓽ ꓑ ꓤ ꓠꓯ ꓞꓲ ꓟꓬꓱꓽ ꓣꓱꓽ ꓜꓴ ꓑꓮꓲ ꓗꓪ ꓠꓯ ꓞꓲ ꓟꓬꓱꓽ ꓢꓲ ꓒ ꓡꓰ ꓐꓯˍ ꓡꓳ ꓐꓰ ꓢꓷ ꓪ ꓡꓳ꓿ ꓢꓲ ꓚꓰ ꓠꓯ ꓞꓲ ꓕꓱ ꓟ ꓠꓬ ꓟꓬ ꓟ ꓗꓴꓷꓼ ꓗꓪ ꓡꓰ ꓟꓽ ꓞꓲ ꓠꓱꓸ ꓐꓯ ꓟꓴꓽ ꓗꓪ ꓥ ꓟꓲ ꓖꓶ ꓩꓴ ꓠꓹ ꓟ ꓐꓱ ꓶ ꓙ ꓖꓶ ꓔꓬ ꓡꓳ ꓐꓰ ꓢꓷ ꓪ ꓡꓳ꓿ ꓓꓳꓽ ꓫꓵꓽ ꓠꓬꓲꓽ ꓔꓯ ꓝꓸ ꓢꓲ ꓐꓯ ꓐꓶ ꓩꓴ ꓡ ꓥꓳ꓿ ꓔꓲ ꓣꓲ ꓡꓲ ꓗ ꓗꓴꓷꓼ ꓗꓪ ꓟ ꓗ ꓕꓳ ꓡꓲ ꓔꓲ ꓟ ꓟꓯ-ꓣꓲ ꓮꓲ-ꓙꓲ-ꓡꓴ-ꓗ ꓠꓬ 2022 ꓘꓳꓼ ꓔꓯ ꓗꓴꓷꓼ ꓗꓪ ꓐꓰ ꓖꓶˍ ꓟ ꓡꓰ ꓫꓴ ꓔꓯ ꓘꓳ ꓣꓴ ꓟꓶ ꓡꓰꓳ ꓐꓰ ꓢꓷ ꓪ ꓡꓳ꓿ ꓕꓱ ꓡꓱ ꓫꓴ ꓠꓬ ꓔꓲ ꓣꓲ ꓡꓲ ꓗ ꓗꓴꓷꓼ ꓗꓪ ꓟ ꓢꓷꓸ ꓠꓲꓹ ꓢꓳ ꓙꓳ ꓗꓪ ꓐꓰ ꓖꓶˍ ꓟ ꓥ ꓡꓳ꓿ ꓕꓱ ꓑꓮꓲ ꓔꓯ ꓠꓬ ꓕꓲ ꓟꓲ ꓠꓯ ꓡꓱꓸ ꓕꓲ ꓘꓳꓼ ꓡꓱꓸ ꓕꓲ ꓘꓳꓼ ꓟꓸ ꓒ ꓟꓸ ꓟ ꓪꓴꓽ ꓦꓬꓼ ꓠꓬꓲ ꓕꓯ ꓬꓰ ꓗꓷ ꓟ ꓥ ꓡꓳ ꓐꓰ ꓢꓷ ꓪ ꓡꓳ꓿ ꓔꓲ ꓟ ꓟꓯ-ꓣꓲ ꓮꓲ-ꓙꓲ-ꓡꓴ-ꓗ ꓠꓬ ꓤ ꓠꓱ ꓤ ꓪꓴꓽ ꓢꓷꓸ ꓠꓲꓹ ꓢꓳ ꓙꓳ ꓗꓪ 22 ꓘꓳꓼ ꓗꓪ ꓛꓲ ꓟꓸ ꓟ ꓬꓰ ꓗꓷ ꓢꓲ ꓮ ꓟꓶ ꓠꓬ ꓟꓸ ꓟ ꓓꓽ ꓬꓰ ꓗꓷ ꓟ ꓠꓬ 7 ꓘꓳꓼ ꓥ ꓡꓳ ꓐꓰ ꓢꓷ ꓪ ꓡꓳ꓿ ꓔꓲ ꓟ ꓟꓯ-ꓣꓲ ꓮꓲ-ꓙꓲ-ꓡꓴ-ꓗ ꓠꓬ ꓝꓮꓲ ꓝꓸ ꓢꓲ ꓟꓸ ꓟ ꓓꓽ ꓟꓬꓱꓽ ꓔꓯ ꓙꓽ ꓠꓽ ꓗꓪ ꓙꓳˍ ꓟ ꓢꓯꓼ ꓙꓳ ꓢꓳ ꓙꓳ ꓗꓪ ꓟꓬꓱꓽ ꓟꓰ ꓔꓬ ꓟ ꓥ ꓡꓳ ꓐꓰ ꓢꓷ ꓪ ꓡꓳ꓿ ꓓꓳꓽ ꓫꓵꓽ ꓢ ꓔꓯ ꓝꓸ ꓢꓲ ꓐꓯ ꓐꓶ ꓩꓴ ꓡ ꓥꓳ꓿ ꓙ ꓑ ꓗꓴꓷꓼ ꓗꓪ ꓟꓬꓱꓽ ꓬꓰ ꓠꓹ ꓟ ꓟꓬ ꓟ ꓟꓬꓱꓽ ꓬꓰ ꓢꓴ 780 ꓣꓳ ꓘꓴˍ ꓟ ꓓꓳ꓿ ꓮ ꓟꓶ 11 ꓦ ꓬꓲ ꓘꓴꓽ ꓗꓪ ꓠꓬ ꓙ ꓑ ꓗꓴꓷꓼ ꓗꓪ ꓟꓬꓱꓽ ꓬꓰ ꓠꓹ ꓟ ꓟꓬ ꓟ ꓟꓬꓱꓽ ꓬꓰ ꓢꓴ 780 ꓣꓳ ꓘꓴ ꓓꓴ ꓥꓳ ꓐꓰ ꓔꓴ ꓚꓳ ꓡꓳ ꓒꓱ ꓗꓪ ꓙꓳˍ ꓟ ꓟꓬ ꓟ ꓔꓯ ꓣꓳ ꓗꓪ ꓐꓰ ꓐꓯ ꓐꓶ ꓩꓴ ꓡ ꓡꓳ ꓐꓰ ꓢꓷ ꓪ ꓡꓳ꓿ ꓟꓬ ꓟ ꓟꓬꓱꓽ ꓬꓰ ꓢꓴ ꓐꓴ ꓔꓯ ꓘꓴ ꓠꓹ ꓟ ꓐꓱ ꓶ ꓟꓬꓱꓽ ꓬꓰ ꓘꓴ ꓕꓳ ꓶ 224 ꓛꓰ ꓙꓳˍ ꓡꓳ ꓐꓰ ꓢꓷ ꓪ ꓡꓳ꓿ ꓙ ꓑ ꓗꓴꓷꓼ ꓔꓴ ꓚꓳ ꓡꓳ ꓒꓱ ꓗꓪ ꓙꓳˍ ꓟ ꓟꓬ ꓟ ꓔꓯ ꓣꓳ ꓐꓴ ꓡꓰ ꓟꓬꓱꓽ ꓬꓰ ꓘꓴ ꓕꓳ ꓶ ꓔꓯ ꓚ ꓢꓲ ꓠꓬꓲ ꓠꓬꓲ ꓟꓬꓱꓽ ꓬꓰ ꓔꓶꓸ ꓗꓪ ꓡꓲ ꓘꓪ ꓩꓴˍ ꓡꓳ ꓐꓰ ꓢꓷ ꓪˍ ꓡꓳ꓿ ꓡꓳꓸ ꓬꓲ ꓟ 10 ꓦ ꓕꓲ ꓥ ꓟꓲ ꓙ ꓑꓮ ꓗꓴꓷꓼ ꓗꓪ ꓟꓬꓱꓽ ꓬꓰ ꓠꓹ ꓟ ꓐꓱ ꓶ ꓟꓬ ꓟ ꓟꓬꓱꓽ ꓬꓰ ꓢꓴ 696 ꓣꓳ ꓔꓯ ꓘꓴꓻ ꓗꓷ ꓟ ꓥ ꓡꓳ ꓐꓰ ꓢꓷ ꓪˍ ꓡꓳ꓿ ꓓꓳꓽ ꓫꓵꓽ ꓡꓲ ꓔꓯ ꓝꓸ ꓢꓷꓸ ꓐꓯ ꓑꓶ ꓩꓴ ꓡ ꓥꓳ꓿ ꓕꓯ ꓗꓴꓷꓼ ꓗꓪ ꓟꓬ ꓟ ꓞꓳ ꓫꓵꓽ ꓐꓴ ꓮꓽ ꓟꓬꓹ ꓟꓬꓱꓽ ꓬꓰ ꓔꓬ ꓟ ꓟꓬꓱꓽ ꓬꓰ ꓔꓶꓸ ꓮꓸ ꓔꓳꓸ ꓐꓬ ꓡꓰˍ ꓟ ꓓꓳ꓿ ꓕꓯ ꓗꓴꓷꓼ ꓗꓪ ꓟꓬ ꓟ ꓞꓳ ꓫꓵꓽ ꓐꓴ ꓮꓽ ꓟꓬꓹ ꓟꓬꓱꓽ ꓬꓰ ꓔꓬ ꓟ ꓛꓲ ꓠꓲ ꓟꓬꓱꓽ ꓬꓰ ꓔꓶꓸ ꓮꓸ ꓔꓳꓸ ꓐꓬ ꓡꓰꓳ ꓐꓰ ꓢꓷ ꓪˍ ꓡꓳ꓿ ꓕꓱ ꓮꓸ ꓔꓳꓸ ꓐꓬ ꓡꓰˍ ꓟ ꓠꓬ 2022 ꓘꓳꓼ 11 ꓦ ꓟ 15 ꓠꓬꓲ ꓕꓯ ꓐꓬ ꓡꓰˍ ꓟ ꓥ ꓡꓳ ꓐꓰ ꓮꓸ ꓔꓳꓸ ꓢꓰꓽ ꓜꓴ ꓪꓴꓽ ꓡꓰ ꓐꓯˍ ꓡꓳ ꓐꓰ ꓢꓷ ꓪˍ ꓡꓳ꓿ ꓮꓸ ꓔꓳꓸ ꓐꓬ ꓡꓰˍ ꓟ ꓗꓪ ꓫꓵꓻ ꓡꓰ ꓢꓴ ꓠꓬ ꓟꓽ ꓙꓳ ꓥ ꓟꓲ ꓠꓻ ꓓꓴ ꓡꓰ ꓢꓴ ꓐꓴ ꓙꓳˍ ꓡꓳ ꓐꓰ ꓕꓯ ꓓꓳꓽ ꓫꓵꓽ ꓗꓪ ꓐꓯ ꓔ ꓡꓳ ꓐꓰ ꓢꓷ ꓪˍ ꓡꓳ꓿ ꓠꓽ ꓡꓳ ꓘꓳ ꓣꓴ ꓢꓴ ꓐꓴ ꓮꓽ ꓙꓵ ꓔꓯ ꓮꓽ ꓘꓶꓻ ꓫ ꓟꓳ ꓪ꓿ ꓮꓽ ꓙꓵ ꓢꓴ ꓧꓪ ꓧꓪ꓿ ꓥꓪ ꓠꓬ ꓚꓬꓴ ꓢꓲ ꓓꓽ ꓠꓽ ꓣꓳ ꓟ ꓥ ꓡꓳ꓿